ꓮꓽ ꓙꓵ ꓢꓴ ꓔꓯ ꓢꓲ ꓒꓽ ꓠꓯꓸ ꓗꓪ ꓧꓪ ꓧꓪ ꓢꓲ ꓫꓬ ꓛꓳ ꓠꓯꓸ ꓗꓪ ꓣꓳ ꓞꓳ ꓤ ꓤꓶꓻ ꓐꓯˍ ꓟ ꓔꓯ ꓕꓲ ꓡꓰ ꓟꓸ ꓔ ꓟ ꓥ ꓐꓷ꓿ ꓬꓲ ꓪꓴꓸ ꓕꓲ ꓬꓳ ꓢꓯꓸ ꓔꓬ ꓟ ꓜꓶꓻ ꓕꓲ ꓟ ꓠꓽ ꓪꓴ-ꓢ ꓗꓪ ꓐꓰ ꓖꓶ ꓔ ꓟ ꓡꓯꓼ ꓫꓴ ꓓꓽ ꓟ ꓕꓲ ꓟ ꓥ ꓡꓳ ꓐꓰ ꓐꓯ ꓔ ꓢꓰꓽ ꓐꓷ꓿ ꓡ ꓞꓳ ꓒꓬꓱꓼ ꓡ ꓫꓸ ꓟ ꓟꓲ ꓠꓯ ꓕꓲ ꓟ ꓗꓪ ꓬꓳ ꓞꓳ ꓤ ꓒꓬꓱꓼ ꓡ ꓢꓲ ꓪꓴ-ꓢ ꓗꓪ ꓐꓰ ꓣꓳ ꓔꓯ ꓬꓲ ꓙꓲ ꓖꓶ ꓔ ꓡꓳ ꓢꓯꓸ ꓔꓬ ꓡꓳ ꓐꓯˍ ꓟ ꓠꓽ ꓮꓽ ꓘꓶꓸ ꓛꓲ ꓬꓲ ꓒꓴꓽ ꓒꓴꓽ ꓟ ꓥꓳ꓿ ꓢꓲ ꓫꓬ ꓕꓳ ꓗꓪ ꓠꓯꓸ ꓦꓵꓽ ꓗꓪ ꓐꓰ ꓑꓴ ꓢꓲ ꓠꓬꓲ ꓞꓳ ꓤ ꓔꓯ ꓢꓯꓼ ꓦ ꓧꓳꓽ ꓩꓴ ꓕꓯ ꓬꓲ ꓠꓬ ꓢꓯꓸ ꓟ ꓡ ꓞꓳ ꓕꓲ ꓣꓳ ꓒꓬꓱꓼ ꓡ ꓡꓳ ꓐꓰ ꓐꓯ ꓔ ꓟ ꓕꓲ ꓡꓬ ꓐꓰ ꓬꓳ ꓞꓳ ꓤ ꓠꓬ ꓡꓯꓼ ꓡꓳ ꓡ ꓢꓲ ꓠꓬꓲ ꓢꓲ ꓒꓽ ꓠꓯꓸ ꓗꓪ ꓜꓶꓻ ꓐꓯˍ ꓟ ꓕꓲ ꓟ ꓒꓬꓱꓼ ꓡ ꓪ꓿ ꓠꓬꓲ ꓝꓸ ꓕꓲ ꓝꓸ ꓗꓪ ꓠꓬ ꓬꓳ ꓡ ꓞꓳ ꓜꓶꓻ ꓐꓯˍ ꓟ ꓕꓲ ꓟ ꓠꓬ ꓕꓶꓻ ꓡꓰ ꓟ ꓟꓽ ꓙꓳ ꓢꓰꓽ ꓐꓰ ꓡꓳꓸ ꓟꓴ꓿ ꓬꓳ ꓜꓶꓻ ꓠꓽ ꓛꓬ ꓗꓴꓸ ꓦ ꓡꓰ ꓐꓰ ꓝꓮꓲ ꓕꓲ ꓟ ꓕꓲ ꓟ ꓞꓲ ꓮꓸ ꓔꓳꓸ ꓟꓴ ꓘꓴ ꓧꓳꓸ ꓟꓳˍ ꓡꓰ ꓐꓰ ꓐꓬ ꓡꓰˍ ꓟ ꓟꓶ ꓡꓰ ꓓꓻˍ ꓟ ꓥ ꓡꓳ ꓐꓰ ꓐꓯˍ ꓥ꓿ ꓟꓲ ꓦꓬꓼ ꓡꓰ ꓐꓰ ꓗꓳꓸ ꓙꓰ ꓔꓬ ꓟ ꓝꓮꓲ ꓕꓲ ꓟ ꓕꓲ ꓟ ꓞꓲ ꓬꓲꓻ ꓩꓴˍ ꓡꓰ ꓐꓰ ꓟꓶ ꓡꓰˍ ꓟ ꓟꓳꓻ ꓞꓹ ꓟ ꓟꓳꓻ ꓜꓲˍ ꓡꓰ ꓐꓰ ꓢꓲ ꓪꓰˍ ꓡꓰ ꓐꓰ ꓧꓳꓽ ꓡꓰ ꓐ ꓡ ꓡꓳ ꓐꓰ ꓐꓯ ꓔ ꓥ꓿ ꓕꓱ ꓡꓱ ꓫꓵꓽ ꓥ ꓟ ꓑꓶꓸ ꓓꓴ ꓠꓲꓹ ꓣꓳ ꓕꓲ ꓕꓲ ꓤꓶꓻ ꓐꓱ ꓶ ꓔꓲ ꓢꓲ ꓔꓬ ꓢꓴ ꓟ ꓥ ꓥ ꓐꓰ ꓕꓲ ꓞꓲ ꓕꓲ ꓑ ꓕꓶꓻ ꓡꓰˍ ꓟ ꓦ ꓙ ꓖꓴ ꓚꓱꓹ ꓔꓯ ꓧꓪ ꓗꓪ ꓟ ꓢꓲ ꓤ ꓐꓴ ꓒꓬꓱꓼ ꓠꓽ ꓟ ꓮꓽ ꓘꓶꓸ ꓛꓲ ꓣꓱꓽ ꓚꓬ ꓡꓳ꓿ ꓢ ꓟ ꓕꓲ ꓟ ꓗꓪ ꓠꓬ ꓣꓳ ꓞꓳ ꓤ ꓤꓶꓻ ꓔꓯ ꓠꓬ ꓢꓯꓼ ꓕꓴ ꓠ ꓔ ꓟ ꓜꓶꓻ ꓦꓬꓼ ꓠꓬꓲ ꓬꓲ ꓗ ꓠ ꓔ ꓟ ꓜꓶꓻ ꓦꓬꓼ ꓠꓬꓲ ꓥ ꓡꓳ ꓐꓰ ꓐꓯ ꓥ꓿ ꓮ ꓡꓲ ꓐꓯ ꓠꓬ ꓟꓲ ꓠꓯ ꓗꓪ ꓢꓯꓸ ꓔꓬ ꓕꓯ ꓣꓳ ꓢꓯꓼ ꓕꓴ ꓠ ꓔ ꓟ ꓟꓲ ꓠꓯ ꓗꓪ ꓜꓻ ꓠꓬꓲ ꓓꓴ ꓟꓲ ꓠꓯ ꓗꓪ ꓫꓸ ꓔꓳꓹ ꓟꓴ ꓔꓳꓹ ꓓꓴ ꓕꓲ ꓡꓱ ꓫꓵꓽ ꓟꓲ ꓠꓯ ꓗꓪ ꓟ ꓔꓳꓹ ꓜꓳꓽ ꓚꓱꓹ ꓥ ꓔ ꓑꓳꓸ ꓗꓪ ꓦꓰꓼ ꓕꓶꓻ ꓡꓰ ꓝꓲ ꓢꓲ ꓠꓬꓲ ꓪꓴ-ꓢ ꓤ ꓠꓴ ꓡꓰ ꓐꓰ ꓟꓲ ꓠꓯ ꓔꓯ ꓧꓪꓸ ꓡꓰ ꓢꓴ ꓢꓲ ꓒꓽ ꓬꓰ-ꓢꓴ ꓟꓲ ꓠꓯ ꓔꓯ ꓧꓪꓸ ꓡꓰ ꓟ ꓡꓰ ꓐꓰ ꓒꓬꓱꓼ ꓝꓲ ꓠꓲꓹ ꓫꓵ ꓥ꓿ ꓣꓳ ꓟꓸ ꓕꓳ ꓪ ꓣꓳ ꓡꓳꓸ ꓙ ꓠꓬꓲ ꓠꓬ ꓟꓲ ꓠꓯ ꓗꓪ ꓫꓸ ꓔꓳꓹ ꓟꓴ ꓔꓳꓹ ꓕꓲ ꓟ ꓗꓪ ꓐꓰ ꓠꓬ ꓜꓲꓽ ꓘꓴ ꓠꓲꓹ ꓔꓯ ꓙꓳ ꓡ ꓝꓲˍ ꓡꓳ꓿ ꓜꓲꓽ ꓘꓴ ꓠꓲꓹ ꓕꓲ ꓟ ꓬꓲ ꓟꓶꓽ ꓗꓪ ꓥ ꓟꓲ ꓣꓳ ꓐꓱ ꓶ ꓙꓲˍ ꓟ ꓥꓳ ꓡꓳꓹ ꓓꓴ ꓔꓯ ꓒꓬꓱꓼ ꓡ ꓝꓲ ꓢꓲ ꓥ ꓐꓰ ꓐꓯ ꓔꓬ ꓡꓳ꓿ ꓖꓳ ꓡꓱ ꓠꓬꓲ ꓫꓸ ꓟ ꓟꓲ ꓠꓯ ꓕꓲ ꓟ ꓗꓪ ꓣꓳ ꓪꓴ-ꓢ ꓤ ꓠꓱˍ ꓡꓰ ꓐꓰ ꓦꓰꓼ ꓕꓶꓻ ꓡꓰ ꓝꓲ ꓢꓲ ꓠꓬꓲ ꓧꓪꓸ ꓡꓰ ꓝꓲ ꓠꓽ ꓟ ꓐꓱ ꓢꓲ ꓒꓽ ꓬꓰ-ꓢꓴ ꓗꓪ ꓐꓰ ꓥꓪ ꓠꓽ ꓟꓲ ꓠꓯ ꓔꓯ ꓧꓪꓸ ꓡꓰꓳ꓿ ꓠꓴ ꓪꓽ ꓠꓽ ꓟꓲ ꓠꓯ ꓗꓪ ꓔꓳꓹ ꓜꓳꓽ ꓫꓵꓽ ꓫꓸ ꓙꓵ ꓟꓶ ꓙꓲ ꓡꓳ ꓔꓳꓹ ꓜꓳꓽ ꓡ ꓢꓲ ꓥ꓿ ꓖꓳ ꓡꓱ ꓟꓲ ꓥꓪ ꓔꓯ ꓡꓳꓸ ꓥꓪ ꓠꓽ ꓟꓲ ꓠꓯ ꓔꓯ ꓧꓪꓸ ꓡꓰꓳ ꓐꓰ ꓐꓯ ꓖꓶ ꓔꓬ꓿ ꓖꓳ ꓟ ꓑꓶꓸ ꓓꓴ ꓠꓲ ꓢꓲ ꓒꓽ ꓬꓰ-ꓢꓴˍ ꓡꓰ ꓐꓰ ꓟꓲ ꓠꓯ ꓔꓯ ꓧꓪꓸ ꓡꓰ ꓢꓴ ꓦꓰꓼ ꓕꓶꓻ ꓡꓰ ꓢꓴ ꓒꓬꓱꓼ ꓠꓽ ꓟ ꓣꓱꓽ ꓚꓬ ꓡꓳ꓿ ꓡꓲ ꓝꓸ ꓗꓪ ꓣꓳ ꓡ ꓞꓳ ꓜꓶꓻ ꓐꓯˍ ꓟ ꓔꓶ ꓙꓱꓼ ꓕꓱ ꓟ ꓮꓸ ꓫꓵ ꓥ ꓡ ꓐꓯ ꓠꓬ ꓣꓳ ꓜꓶꓻ ꓦꓰꓼ ꓠꓬꓲ ꓗꓪ ꓚꓰꓼ ꓢꓴ ꓐꓹ ꓐ ꓪꓴ-ꓢ ꓔꓯ ꓣꓳ ꓕꓲ ꓠꓲꓹ ꓟ ꓡꓱꓸꓼ ꓕꓲ ꓙꓽ ꓡꓱꓸꓼ ꓬꓲ ꓔꓯ ꓠꓲꓹ ꓠꓴ ꓙꓽ ꓗꓳ ꓐ ꓡ ꓠꓹ ꓟ ꓐꓱ ꓬꓲ ꓔꓶ ꓙꓱꓼ ꓗꓪ ꓐꓰ ꓣꓳ ꓟꓲ ꓠꓯ ꓗꓪ ꓞꓳ ꓤ ꓐꓯˍ ꓟ ꓒꓬꓱꓼ ꓡ꓿ ꓖꓳ ꓡꓱ ꓠꓬꓲ ꓪꓴ-ꓢ ꓬꓲ ꓠꓲꓹ ꓡꓶꓽ ꓥ ꓟ ꓪꓴ-ꓢ ꓬꓲ ꓙꓵꓽ ꓗ ꓪꓴ-ꓢ ꓠꓲꓹ ꓒꓴ ꓟ ꓚꓱꓹ ꓔꓯ ꓣꓳ ꓪꓴ-ꓢ ꓡꓰ ꓠꓲꓹ ꓠꓴ ꓟ ꓗꓪ ꓐꓰ ꓚꓳ ꓫꓱꓽ ꓠꓹ ꓟ ꓐꓱ ꓢꓲ ꓒꓽ ꓡꓰ ꓣꓳ ꓔꓯ ꓬꓲ ꓫꓵꓽ ꓚꓰꓼ ꓔ ꓡꓳ꓿ ꓖꓳ ꓡꓱ ꓠꓬꓲ ꓟꓲ ꓠꓯ ꓗꓪ ꓠꓲꓹ ꓠꓴ ꓫꓵꓽ ꓮ ꓟꓬ ꓛꓲ ꓙꓳ ꓥ ꓟꓲ ꓢꓲ ꓒꓽ ꓬꓲ ꓔꓯ ꓠꓲꓹ ꓠꓴ ꓟ ꓬꓲ ꓪꓴꓸ ꓟ ꓠꓬꓲ ꓖꓴ ꓠꓯꓸꓼ ꓗꓪ ꓣꓳ ꓡꓳꓸ ꓪ ꓠꓽ ꓟ ꓮꓽ ꓘꓶꓸ ꓛꓲ ꓣꓳ ꓚꓬꓹ ꓡꓳ꓿ ꓥꓪ ꓚ ꓗꓪ ꓟ ꓣꓳ ꓞꓳ ꓤ ꓤꓶꓻ ꓬꓲ ꓔꓶ ꓙꓱ ꓐꓯ ꓟ ꓕꓯ ꓟ ꓮꓸ ꓫꓵ ꓥ ꓟ ꓐꓯ ꓕꓯ ꓤ ꓔꓲ ꓢꓲ ꓒꓽ ꓬꓰ-ꓢꓴ ꓙꓲ-ꓢꓴ ꓔꓯ ꓘꓳ ꓣꓴ ꓙꓲˍ ꓟ ꓗꓪ ꓐꓰ ꓣꓳ ꓠꓯꓸꓼ ꓗꓪ ꓔꓲ ꓞꓲ ꓔꓲ ꓑ ꓢꓯꓼ ꓟꓬ ꓐꓯ ꓟꓶ ꓠꓹ ꓟ ꓐꓰ ꓪꓴ-ꓢ ꓠꓬ ꓣꓳ ꓔꓯ ꓠꓲꓹ ꓠꓴ ꓖꓳ ꓟ ꓪꓴꓸ ꓠꓬꓲ ꓣꓳ ꓜꓶꓻ ꓠꓬ ꓮꓽ ꓘꓶꓸ ꓛꓲ ꓢꓲ ꓒꓽ ꓠꓯꓸꓼ ꓗꓪ ꓬꓲ ꓒꓴꓽ ꓙꓳˍ ꓢꓲ ꓥ꓿ ꓛꓴꓽ ꓚ ꓗꓪ ꓠꓬ ꓣꓳ ꓞꓳ ꓤ ꓤꓶꓻ ꓐꓯ ꓟ ꓕꓽ ꓢꓲ ꓒꓽ ꓬꓲ ꓠꓬꓲ ꓟꓳꓻ ꓓꓴˍ ꓐꓰ ꓢꓲ ꓒꓽ ꓬꓲ ꓠꓯꓸꓼ ꓗꓪ ꓟ ꓞꓼ ꓐꓳ ꓒꓬꓱꓼ ꓠꓽ ꓟ ꓐꓱ ꓥꓳ꓿ ꓣꓳ ꓞꓳ ꓙꓳˍ ꓟ ꓚꓱꓹ ꓥ ꓔ ꓑꓳꓸ ꓗꓪ ꓐꓰ ꓕꓱ ꓡꓱ ꓫꓵꓽ ꓟꓲꓽ ꓬꓰˍ ꓠꓬ ꓪꓴ-ꓢ ꓬꓲ ꓟꓲ ꓓꓳꓽ ꓐꓱ ꓒꓬꓱꓼ ꓡ ꓡꓳ꓿ ꓫꓵꓽ ꓟ ꓕꓲ ꓟ ꓗꓪ ꓟ ꓣꓳ ꓡ ꓞꓳ ꓜꓶꓻ ꓐꓯ ꓟ ꓕꓲ ꓟ ꓠꓬ ꓦ ꓙ ꓖꓴ ꓠꓯꓸꓼ ꓗꓪ ꓧꓪ ꓢꓲ ꓠꓬꓲ ꓦ ꓠꓲꓹ ꓡꓶꓽ ꓕꓲ ꓛꓴꓽ ꓢꓲ ꓢꓯꓸ ꓔꓬ ꓠꓽ ꓟ ꓐꓱ ꓥ꓿ ꓮ ꓡꓲ ꓐꓯ ꓠꓬ ꓪꓴ-ꓢ ꓠꓬ ꓬꓲ ꓐꓱꓼ ꓡꓰ ꓚꓰꓼ ꓢꓲ ꓠꓬꓲ ꓦ ꓙ ꓖꓴ ꓠꓯꓸꓼ ꓗꓪ ꓦꓲ ꓐꓰ ꓙꓻ ꓡꓯꓽ ꓘꓳ ꓠꓹ ꓟ ꓐꓱ ꓚꓱꓹ ꓕꓲ ꓟ ꓣꓳ ꓠꓯꓸꓼ ꓗꓪ ꓗꓷ ꓔ ꓟ ꓕꓲ ꓡꓬ ꓣꓳ ꓜꓶꓻ ꓦꓲ ꓠꓬꓲ ꓐꓯ ꓟ ꓕꓲ ꓟ ꓠꓽ ꓦ ꓙ ꓖꓴ ꓕꓲ ꓟ ꓔꓯ ꓮ ꓕꓯ ꓥ ꓟꓲ ꓧꓪ ꓙꓰ ꓙꓳ꓿ ꓮ ꓡꓲ ꓐꓯ ꓠꓬ ꓢꓲ ꓫꓬꓹ ꓕꓳ ꓗꓪ ꓕꓲ ꓡꓰ ꓐꓯ ꓟ ꓦ ꓠꓲꓹ ꓡꓶꓽ ꓐꓯ ꓟ ꓠꓽ ꓢꓲ ꓡꓲ ꓟ ꓐꓰ ꓢꓯꓸ ꓟꓬ ꓥ ꓡꓳ꓿ ꓥ ꓪ ꓬꓲꓼ ꓤ ꓠꓬꓲ ꓤ ꓐꓴ ꓣꓳ ꓞꓳ ꓤ ꓤꓶꓻ ꓐꓯ ꓟ ꓕꓲ ꓟ ꓠꓽ ꓮꓽ ꓔꓳ ꓔꓳ ꓒꓬꓱꓼ ꓡꓳ ꓫꓵꓽ ꓟ ꓮꓽ ꓘꓶꓸ ꓛꓲ ꓒꓴꓽ ꓟ ꓥ ꓢꓲ ꓠꓬꓲ ꓣꓳ ꓔꓯ ꓢꓯꓸ ꓟꓬ ꓙ ꓖꓴ ꓪꓴ-ꓢ ꓗꓪ ꓐꓰ ꓙ ꓖꓶ ꓖꓶ ꓔ ꓡꓳ꓿ ꓟꓲ ꓠꓯ ꓘꓶꓻ ꓡꓶꓽ ꓜꓻ ꓠꓬꓲ ꓓꓴ ꓮ ꓡꓲ ꓙꓳ ꓥ ꓟꓲ ꓕꓲ ꓕꓲ ꓜꓶꓻ ꓗꓪ ꓢꓲ ꓡꓲ ꓗꓹ ꓛꓲ ꓟ ꓐꓰ ꓡ ꓠꓹ ꓟ ꓕꓲ ꓜꓶꓻ ꓗꓪ ꓛꓲ ꓕꓲ ꓞꓲ ꓕꓲ ꓑ ꓢꓯꓸ ꓟꓬ ꓟꓶ ꓠꓹ ꓟ ꓪꓴ-ꓢ ꓡꓰ ꓢꓲ ꓣꓳ ꓔ ꓟ ꓣꓳ ꓜꓶꓻ ꓕꓲ ꓟ ꓠꓽ ꓚꓵ ꓚꓵ ꓐꓰ ꓶꓼ ꓙꓳ ꓫꓱ ꓙꓳ ꓢꓴ ꓥ꓿